ꓧꓪ ꓧꓪ ꓕꓱ ꓕꓲ ꓙꓰ ꓟꓵꓽ ꓘꓳꓼ ꓐꓰ ꓫꓸ ꓕꓱ ꓟ ꓙꓵꓽ ꓗꓪ ꓠꓬ ꓢꓲ ꓟꓯꓼ ꓓꓳ ꓠ ꓡꓯꓼ ꓐꓳ ꓔ ꓟ Greening the Christian Millennium ꓐꓯ ꓟ ꓕꓳ ꓶ ꓑꓶ ꓗꓪ ꓚꓳ ꓟꓲ ꓠꓯ ꓡꓱꓸ ꓡ ꓟ ꓞꓻ ꓡ ꓟ ꓚꓱꓹ ꓗꓪ ꓚꓳ ꓟꓲ ꓠꓯ ꓗꓳ ꓪꓴꓸ ꓕꓲ ꓛꓶꓽ ꓔꓯ ꓢꓲ ꓗꓪ ꓔꓬ ꓟ ꓗꓴꓷꓼ ꓐꓴ ꓠꓯꓸꓼ ꓗꓪ ꓟꓽ ꓓ ꓟꓬꓱꓽ ꓟꓯꓻ ꓔ ꓟ ꓶꓻ ꓓꓽ ꓟ ꓬꓲꓻ ꓔ ꓟ ꓙꓳˍ ꓡꓳ ꓐꓯ ꓟ ꓚꓱꓹ ꓕꓱ ꓟ ꓔꓯ ꓪꓴꓸ ꓓꓵ ꓛꓬ ꓢꓲ ꓠꓲ ꓐꓯ ꓟꓸ ꓖꓶ ꓓꓴ ꓥꓳ꓿ ꓡꓳꓹ ꓟ ꓙꓲ ꓗꓪ ꓟꓲ ꓠꓯ ꓞꓻ ꓡ ꓟ ꓡꓱꓸ ꓡ ꓟ ꓪꓴꓸ ꓠꓬꓲ ꓠꓲ ꓟꓲ ꓠꓯ ꓗꓪ ꓠꓬ ꓫꓵꓽ ꓪꓴꓸ ꓓꓽ ꓟ ꓒꓬꓱꓼ ꓡꓳ꓿ ꓖꓳ ꓟ ꓠꓬ ꓟꓲ ꓠꓯ ꓗꓪ ꓞꓻ ꓡ ꓟ ꓠꓬ ꓟꓵꓽ ꓘꓳꓼ ꓒꓳꓹ ꓡ ꓢꓲ ꓠꓬꓲ ꓟꓶꓽ ꓦꓲ ꓓꓽ ꓟ ꓙꓱꓼ ꓡ ꓞꓻ ꓡ ꓟ ꓪꓴꓸ ꓠꓬꓲ ꓠꓲ ꓕꓲ ꓞꓲꓼ ꓟꓽ ꓙꓲ ꓙꓳˍ ꓟ ꓪꓽ ꓐꓴ ꓥ ꓟꓲ ꓙꓲ ꓖꓴ ꓡꓰ ꓢꓲ ꓠꓬꓲ ꓬꓲ ꓡꓴꓽ ꓐꓱ ꓗꓪ ꓬꓲꓻ ꓙꓬ ꓙꓲꓽ ꓡ ꓟ ꓚꓱꓹ ꓕꓲ ꓡꓱ ꓫꓵꓽ꓿ ꓖꓳ ꓟ ꓪꓴꓸ ꓠꓬꓲ ꓠꓲ ꓡꓳ ꓒꓱ ꓮꓽ ꓟꓬꓹ ꓟꓵꓽ ꓮꓽ ꓟꓬꓹ ꓔꓶꓸ ꓠꓬ ꓡꓳ ꓗꓷ ꓢꓷꓸ ꓞꓳ ꓤ ꓐꓴ ꓠꓬ ꓠꓱꓸ ꓐꓯꓼ ꓕꓲ ꓔꓳꓸ ꓗꓪ ꓚꓲꓸ ꓠ ꓗꓷ ꓡꓰˍ ꓟ ꓚꓱꓹ ꓔꓯ ꓣꓳ ꓑ ꓙꓽ ꓗꓷꓳ꓿ ꓮ ꓟꓶ ꓠꓬ ꓟꓲ ꓠꓯ ꓖꓳ ꓪꓴꓸ ꓕꓲ ꓛꓱꓽ ꓔꓯ ꓢꓲ ꓗꓪ ꓔꓬ ꓟ ꓗꓴꓷꓼ ꓐꓴ ꓠꓯꓸꓼ ꓗꓪ ꓟꓽ ꓓ ꓟꓬꓱꓽ ꓟꓯꓻ ꓔ ꓟ ꓶꓻ ꓟꓯꓻ ꓔ ꓟ ꓙꓳˍ ꓟ ꓔꓯ ꓐꓯ ꓟꓸ ꓖꓶ ꓓꓴ ꓥꓳ꓿ ꓟꓲ ꓠꓯ ꓡꓱꓸ ꓡ ꓟ ꓞꓻ ꓡ ꓟ ꓑꓶꓸ ꓓꓴ ꓒꓬꓱꓼ ꓡ ꓟ ꓫꓵꓽ ꓪꓴꓻ ꓔꓯ ꓣꓳ ꓟꓬ ꓢꓶꓽ ꓟꓬ ꓟꓳ ꓟꓳꓻ ꓗꓷˍ ꓟ ꓡꓰ ꓐꓰ ꓖꓳ ꓟ ꓠꓬ ꓮꓽ ꓟ ꓑꓶꓸ ꓓꓴ ꓠꓲ ꓥ ꓐꓰ ꓕꓱ ꓡꓱ ꓝꓴꓲ ꓧꓪ ꓠꓬꓲ ꓕꓯ ꓟꓲ ꓠꓯ ꓕꓲ ꓟꓲ ꓠꓯ ꓡꓱꓸꓼ ꓗꓪ ꓟ ꓞꓳ ꓤ ꓐꓴ ꓮꓽ ꓙꓵ ꓠꓯꓸꓼ ꓗꓪ ꓝꓴꓲ ꓙꓳˍ ꓟ ꓔꓯ ꓣꓳ ꓡꓳꓸ ꓟꓳꓻ ꓪ ꓓꓽ ꓡꓳ꓿ ꓖꓳ ꓡꓱ ꓥ ꓟꓲ ꓚꓵ ꓚꓵ ꓐꓯ ꓠꓬ ꓟꓲ ꓠꓯ ꓞꓻ ꓡ ꓟ ꓡꓱꓻ ꓡ ꓟ ꓠꓯꓸꓼ ꓗꓪ ꓟꓽ ꓓ ꓝꓴꓲ ꓙꓳ ꓢꓴ ꓟꓽ ꓓ ꓟꓬꓱꓽ ꓟꓯꓻ ꓔ ꓢꓴ ꓠꓬ ꓟꓲ ꓠꓯ ꓖꓳ ꓪꓴꓸ ꓕꓲ ꓛꓱꓽ ꓔꓯ ꓢꓲ ꓗꓪ ꓔꓬ ꓟ ꓪꓴꓽ ꓡ ꓟꓴ ꓡ ꓖꓴ ꓡꓰ ꓢꓴ ꓗꓴꓷꓼ ꓐꓴ ꓠꓯꓸꓼ ꓗꓪ ꓟꓬꓽ ꓠꓬꓲ ꓝꓴꓲ ꓙꓳˍ ꓟ ꓔꓯ ꓣꓳ ꓡꓳꓸ ꓟꓳꓻ ꓪ ꓓꓽ ꓡꓳ꓿ ꓬꓲ ꓪꓽ ꓠꓯꓸꓼ ꓗꓪ ꓕꓱ ꓟ ꓟꓽ ꓒꓬꓱꓼ ꓡ ꓠ ꓶꓻ ꓓꓽ ꓟ ꓥ ꓟꓲ ꓘꓳ ꓣꓴ ꓢꓷꓸ ꓟꓯꓻ ꓠ ꓗꓹ ꓡꓳ꓿ ꓖꓳ ꓡꓱ ꓥ ꓟꓲ ꓕꓱ ꓡꓱ ꓡꓳ ꓑ ꓢꓲ ꓕꓯ ꓗꓴꓷꓼ ꓥ ꓟ ꓟꓲ ꓠꓯ ꓖꓳ ꓪꓴꓸ ꓕꓲ ꓛꓱꓽ ꓔꓯ ꓢꓲ ꓗꓪ ꓔꓬ ꓟ ꓗꓴꓷꓼ ꓐꓴ ꓔꓯ ꓝꓴꓲ ꓟꓽ ꓐꓯ ꓐꓯ ꓠꓬꓲꓽ ꓧꓪꓹ ꓕꓲ ꓧꓪꓹ ꓟ ꓟꓲ ꓠꓯ ꓟꓵꓽ ꓘꓳꓼ ꓚꓱꓹ ꓔꓯ ꓟꓳꓸ ꓗꓪ ꓙꓱ ꓜꓲꓼ ꓓꓴ ꓓꓽ ꓟ ꓬꓰˍ ꓕꓯ ꓠꓬ ꓫꓸ ꓢꓴ ꓟꓶꓽ ꓢꓴ ꓬꓲ ꓪꓴꓸ ꓢꓲ ꓪꓴꓽ ꓡ ꓟꓴ ꓡ ꓟ ꓗꓴꓷꓼ ꓔꓯ ꓢꓲ ꓠꓬꓲ ꓟꓬꓽ ꓠꓬꓲ ꓐꓯ ꓟ ꓚꓱꓹ ꓔꓯ ꓟꓳꓸ ꓣꓳꓽ ꓡꓳꓸ ꓟꓳꓻ ꓪ ꓓꓽ ꓡꓳ꓿ ꓕꓱ ꓡꓱ ꓬꓲ ꓪꓴꓸ ꓪꓴꓽ ꓡ ꓟꓴ ꓡ ꓟ ꓗꓴꓷꓼ ꓫꓸ ꓓ ꓟ ꓗꓴꓷꓼ ꓐꓴ ꓠꓬ ꓕꓱ ꓟ ꓔꓯ ꓢꓷꓸ ꓠ ꓗꓹ ꓡꓳ ꓐꓰ ꓕꓱ ꓡꓱ ꓐꓳ ꓔ ꓟ ꓔꓯ ꓡꓳꓸ ꓟꓳꓻ ꓪ ꓓꓽ ꓡꓳ꓿ 1990 ꓘꓳꓼ ꓙ ꓡꓰ ꓗꓷ ꓠꓬꓲ ꓢꓲ ꓗꓪ ꓟꓲ ꓠꓯ ꓗꓪ ꓟ ꓟꓶꓽ ꓦꓲ ꓞꓻ ꓢꓯꓼ ꓔꓯ ꓟꓬꓽ ꓠꓬꓲ ꓟꓳꓻ ꓡ ꓝꓲˍ ꓟ ꓖꓣꓲ-ꓦ-ꓪꓴ-ꓢ ꓖꓯ ꓢꓲ ꓐꓯˍ ꓟ ꓕꓱ ꓟ ꓔꓯ ꓓꓳ ꓡ ꓝꓲˍ ꓟ 100 ꓗꓪ ꓐꓰ 75 ꓩꓴ꓾ 100 ꓗꓪ ꓐꓰ 80 ꓩꓴ ꓠꓬ ꓟꓲ ꓟꓲ ꓠꓯ ꓕꓲ ꓟꓲ ꓠꓯ ꓡꓱꓸꓼ ꓗꓪ ꓟ ꓕꓲ ꓦ ꓩꓴꓸ ꓗꓪ ꓐꓰ 20 ꓩꓴꓸ ꓓꓰꓽ ꓙꓳˍ ꓟ ꓙꓽ ꓔꓯ ꓢꓲ ꓟꓽ ꓓ ꓪꓴꓽ ꓡ ꓟꓴ ꓡ ꓖꓴ ꓢꓴ ꓗꓴꓷꓼ ꓐꓴ ꓥ ꓢꓲ ꓠꓬꓲ ꓟꓲ ꓠꓯ ꓡꓱꓸ ꓡ ꓟ ꓞꓻ ꓡ ꓟ ꓠꓬ ꓬꓲ ꓪꓽ ꓠꓯꓸꓼ ꓗꓪ ꓟꓬꓽ ꓠꓬꓲ ꓝꓴꓲ ꓙꓳˍ ꓟ ꓔꓯ ꓐꓯ ꓟꓸ ꓔ ꓡꓳ꓿ ꓖꓳ ꓟ ꓪꓴꓸ ꓠꓬꓲ ꓠꓲ ꓬꓲ ꓪꓽ ꓠꓬ ꓕꓱ ꓟ ꓟꓽ ꓓꓳ ꓡ ꓠꓹ ꓟ ꓕꓱ ꓟ ꓟꓽ ꓟꓬꓽ ꓡ ꓠꓹ ꓟ ꓐꓰ ꓶꓻ ꓓꓽ ꓟ ꓟꓬꓱꓽ ꓓꓽ ꓟ ꓬꓰ ꓠ ꓗꓹ ꓡꓳ꓿ ꓖꓳ ꓟ ꓪꓴꓸ ꓠꓬꓲ ꓠꓲ ꓟꓲ ꓠꓯ ꓕꓲ ꓚꓳ ꓡꓳ ꓙꓲ-ꓢꓴ ꓢꓲ ꓤ ꓐꓴ ꓗꓳ ꓢꓲ ꓐꓯˍ ꓟ World Christian Council ꓗꓪ ꓚꓳ ꓠꓲ Accelerated Climate Change, Sign of Peril, Test of Faith ꓐꓯˍ ꓟ ꓕꓳ ꓑꓶ 11 ꓒꓳꓹ ꓗꓪ ꓮ ꓡꓲ ꓐꓳ ꓔ ꓥ ꓐꓯˍ ꓠꓬ ꓟꓲ ꓠꓯ ꓡꓱꓻ ꓡ ꓞꓻ ꓡ ꓟ ꓚꓱꓹ ꓔꓯ ꓟꓳꓸ ꓕꓱ ꓡꓱ ꓐꓳ ꓔ ꓡꓳ꓿ 1800 ꓗꓪ ꓚꓳ 1988 ꓘꓳꓼ ꓬꓲ ꓘꓴꓽ ꓗꓪ ꓪꓴꓽ ꓡ ꓟꓴ ꓡ ꓖꓴ ꓡꓰ ꓟ ꓮ-ꓟꓯ-ꓣꓲ-ꓗ꓾ ꓳ-ꓣꓳ-ꓑ꓾ ꓙ-ꓑ ꓐꓰ ꓳ-ꓢꓴ-ꓔꓷ-ꓡꓲ-ꓬ ꓐꓴ ꓠꓬ ꓟꓶꓽ ꓦꓲ ꓬꓲ ꓘꓴꓽ ꓗꓪ ꓗ-ꓐꓳ-ꓓꓯ-ꓮꓳ-ꓢꓯꓸ ꓔꓯ ꓟꓬꓽ ꓠꓬꓲ ꓓꓳ ꓡ ꓝꓲˍ ꓟ ꓠꓬ 100 ꓩꓴꓸ ꓗꓪ ꓚꓳ 84 ꓩꓴꓸ ꓗꓪ ꓓꓶꓽ ꓓꓳ ꓡ ꓝꓲˍ ꓟ ꓥ ꓢꓲ ꓠꓬꓲ ꓟꓲ ꓠꓯ ꓞꓻ ꓡ ꓡꓱꓻ ꓡ ꓟ ꓠꓯꓸꓼ ꓗꓪ ꓝꓴꓲ ꓟꓽ ꓓ ꓙꓳ ꓢꓴ ꓠꓬ ꓬꓲ ꓪꓽ ꓥ ꓡꓳ꓿ ꓖꓳ ꓟ ꓪꓴꓸ ꓠꓬꓲ ꓠꓲ ꓟꓲ ꓠꓯ ꓟꓽ ꓞꓻ ꓡ ꓠꓹ ꓟ ꓟꓽ ꓡꓱꓻ ꓡ ꓠꓹ ꓟ ꓠꓯꓸꓼ ꓗꓪ ꓟꓽ ꓓ ꓟꓬꓱꓽ ꓟꓯꓻ ꓔ ꓟ ꓶꓻ ꓟꓯꓻ ꓔ ꓢꓴ ꓠꓬ ꓕꓱ ꓟ ꓗꓴꓷꓼ ꓐꓴ ꓥ ꓡꓳ ꓐꓰ ꓕꓱ ꓡꓱ ꓐꓯˍ ꓡꓳ꓿ ꓲ-ꓓꓲ-ꓬ ꓗꓸ ꓡ ꓗꓴꓷꓼ ꓐꓰ ꓧꓶꓽ ꓗꓴꓷꓼ ꓐꓴ ꓠꓬ 100 ꓩꓴꓸ ꓗꓪ ꓚꓳ ꓠꓲ 16 ꓩꓴꓸ ꓛꓬ ꓓꓰꓽ ꓟꓶꓽ ꓦꓲ ꓔꓯ ꓞꓻ ꓡ ꓝꓲˍ ꓟ ꓗ-ꓐꓳ-ꓓꓯ-ꓮꓳ-ꓢꓯꓸ ꓓꓳ ꓡ ꓝꓲˍ ꓟ ꓥ ꓟ ꓪꓴꓸ ꓠꓬꓲ ꓠꓲ ꓝꓴꓲ ꓮꓽ ꓟꓬꓹ ꓟꓽ ꓙꓳ꓿ ꓬꓲ ꓪꓽ ꓠꓯꓸꓼ ꓗꓪ ꓟꓽ ꓓ ꓶꓻ ꓓꓽ ꓟ ꓟꓬꓱꓽ ꓓꓽ ꓟ ꓟꓯꓻ ꓠꓹ ꓟ ꓥ ꓟꓲ ꓟꓽ ꓙꓳ꓿ ꓖꓳ ꓡꓱ ꓥ ꓟꓲ ꓬꓲ ꓪꓽ ꓠꓯꓸꓼ ꓗꓪ ꓥ ꓟꓲ ꓶꓻ ꓓꓽ ꓟ ꓟꓯꓻ ꓠꓹ ꓟ ꓐꓰ ꓶ ꓓꓵꓽ ꓙꓽ ꓠꓬꓲ ꓔ ꓡꓳ ꓐꓰ WCC ꓐꓯˍ ꓟ World Christian Council ꓗꓪ ꓚꓳ ꓠꓲ ꓕꓱ ꓡꓱ ꓐꓳ ꓔ ꓟ ꓙꓳˍ ꓡꓳ꓿ ꓖꓳ ꓟ ꓪꓴꓸ ꓠꓬꓲ ꓠꓲ ꓶꓻ ꓡꓯꓼ ꓟꓴˍ ꓟ ꓠꓯꓸꓼ ꓗꓪ ꓕꓲ ꓛꓱꓽ ꓔꓯ ꓢꓲˍ ꓓꓰꓽ ꓟꓬꓽ ꓡꓰˍ ꓟ ꓗꓴꓷꓼ ꓐꓴ ꓠꓬ ꓟꓲ ꓠꓯ ꓞꓻ ꓡ ꓡꓱꓻ ꓡ ꓟ ꓐꓱ ꓶ ꓟꓬꓽ ꓠꓬꓲ ꓶꓻ ꓓꓽ ꓟ ꓟꓯꓻ ꓔ ꓟ ꓟꓬꓽ ꓠꓬꓲ ꓝꓴꓲ ꓙꓳˍ ꓟ ꓕꓱ ꓟ ꓔꓯ ꓟꓽ ꓛꓱꓼ ꓡ ꓠꓹ ꓟ ꓐꓱ ꓶ ꓟꓬꓱꓽ ꓓꓽ ꓟ ꓶꓻ ꓓꓽ ꓟ ꓙꓳˍ ꓟ ꓔꓯ ꓟꓸ ꓖꓶˍ ꓟ ꓥ ꓪ꓿ ꓟꓸ ꓟꓲ ꓔꓯ ꓕꓱ ꓕꓲ ꓘꓴꓸ ꓗꓪ ꓠꓽ ꓢꓲ ꓓꓴ ꓥꓳ꓿